ꓕꓲ ꓟꓵ ꓡꓰ ꓕꓲ ꓟꓵ ꓗꓪ ꓔꓬ ꓟ ꓠꓲꓹ ꓠꓴ ꓟ ꓪꓴ-ꓢ ꓤ ꓠꓱ ꓐꓴ ꓠꓬꓲꓸ ꓟꓲ ꓪꓴ-ꓢ ꓬꓲ ꓐꓯ ꓘꓶꓽ ꓗꓪ ꓐꓰ ꓢꓯꓼ ꓖꓶ ꓙꓻ ꓡꓯꓽ ꓘꓳ ꓠꓹ ꓟ ꓬꓲ ꓙꓵꓹ ꓕꓱ ꓡꓱ ꓙꓳ ꓝꓸ ꓠꓬꓲ ꓪꓴ-ꓢ ꓔꓯ ꓫꓸ ꓟꓳ ꓪ꓿ ꓕꓲ ꓣꓳ ꓛꓳꓽ ꓕꓲ ꓣꓳ ꓪꓴ-ꓢ ꓠꓯꓸꓼ ꓗꓪ ꓢꓯꓼ ꓖꓶ ꓡꓯꓽ ꓘꓳˍ ꓟ ꓟꓲ ꓠꓯ ꓗꓪ ꓢꓯꓸ ꓔꓯ ꓕꓯ ꓠꓬ ꓣꓳ ꓕꓱ ꓡꓱ ꓬꓲꓻ ꓙꓲꓽ ꓙꓳˍ ꓟ ꓐꓰ ꓕꓲ ꓡꓰ ꓠꓬꓲꓸ ꓟꓲ ꓕꓱ ꓡꓱ ꓙꓵꓹ ꓗꓪ ꓥ ꓟꓲ ꓣꓳ ꓪꓴ-ꓢ ꓤ ꓠꓱ ꓐꓴ ꓕꓲ ꓠꓲꓹ ꓕꓲ ꓪꓺꓼ ꓐꓰ ꓪꓴ-ꓢ ꓐꓯ ꓘꓶꓽ ꓗꓪ ꓡꓳꓸ ꓠꓬꓲ ꓢꓲ ꓠꓬꓲ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓡꓯ ꓐꓰ ꓪꓴꓸ ꓡꓯꓽ ꓘꓳˍ ꓥꓳ꓿ ꓠꓬꓲꓸ ꓟꓲ ꓣꓳ ꓧꓪꓸ ꓛꓲꓽ ꓠ ꓗꓹ ꓟ ꓦ ꓡꓱ ꓢꓴ ꓐꓴ ꓜꓽ ꓟꓳ ꓓꓴ ꓐꓯ ꓢꓲ ꓕꓱ ꓡꓱ ꓐꓰ ꓢꓯꓼ ꓖꓶ ꓙꓻ ꓡꓯꓽ ꓘꓳ ꓠꓲꓹ ꓫꓵˍ ꓟ ꓥ ꓡꓳ꓿ ꓕꓱ ꓗꓪ ꓬꓲ ꓪꓴꓸ ꓕꓲ ꓝꓲꓸ ꓵ ꓠꓹ ꓟ ꓠꓬ 1 ꓕꓲ-ꓟꓳ-ꓕꓲ-ꓪꓴ ꓕꓳ ꓶ 4 ꓕꓱ 12 ꓝꓲꓸ ꓗꓪ 1 ꓕꓲ-ꓟꓳ-ꓕꓲ-ꓪꓴ 4 ꓕꓱ 12 ꓝꓲꓸ ꓗꓪ ꓕꓱ ꓡꓱ ꓐꓳ ꓔ ꓡꓳ꓿ ꓠꓴ ꓠꓬ ꓫꓸ ꓕꓱˍ ꓟ ꓗꓪ ꓞꓳ ꓙꓳˍ ꓟ ꓗꓪ ꓠꓵꓻ ꓠꓲꓹ ꓗꓪ ꓙꓵꓻ ꓠꓲꓹ ꓗꓪ ꓢꓲꓽ ꓫꓬ ꓟ ꓗꓪ ꓦ ꓡꓱ ꓢꓴ ꓐꓴ ꓐꓱ ꓶ ꓔꓯ ꓢꓳ ꓓꓴ ꓬꓰ ꓢꓲ ꓠꓴ ꓞꓲꓼ ꓣꓳˍ ꓟ ꓔꓯ ꓢꓴ ꓟꓳꓻ ꓟꓽ ꓟꓵ ꓓꓴ ꓕꓽ ꓗꓷ ꓡꓰ ꓝꓲ꓿ ꓥ ꓪꓽ ꓠꓬꓲꓸ ꓟꓲ ꓪꓴ-ꓢ ꓤ ꓠꓱ ꓐꓴ ꓜꓽ ꓟꓴ ꓠ ꓗꓹ ꓟ ꓕꓱ ꓟ ꓠꓬ ꓒꓳ-ꓡꓳ ꓡꓰ ꓐꓯ ꓖꓶ ꓡ ꓟ ꓫꓸ ꓕꓱˍ ꓟ ꓗꓪ ꓞꓳ ꓙꓳˍ ꓟ ꓗꓪ ꓠꓵꓻ ꓠꓲꓹ ꓗꓪ ꓙꓵꓻ ꓠꓲꓹ ꓗꓪ ꓢꓲꓽ ꓫꓬ ꓟ ꓗꓪ ꓮꓽ ꓚꓲꓸ ꓐꓲ ꓜꓽ ꓟꓴ ꓐꓰ ꓕꓲ-ꓟꓳ-ꓕꓲ-ꓪꓴ ꓔꓯ ꓒꓳ-ꓡꓳ ꓡꓰ ꓘꓶꓸ ꓖꓶˍ ꓟ ꓐꓯ ꓘꓶꓽ ꓥ ꓡꓳ꓿ ꓕꓲ-ꓟꓳ-ꓕꓲ-ꓪꓴ ꓕꓳ ꓶ ꓕꓱ ꓟ ꓐꓳˍ ꓟ ꓠꓬ ꓠꓬꓲꓸ ꓟꓲ ꓕꓲ-ꓟꓳ-ꓕꓲ-ꓪꓴ ꓔꓯ ꓐꓳ ꓔ ꓟ ꓡꓰ ꓐꓰ ꓗꓹ ꓥ ꓟꓲ ꓮ ꓟꓶ ꓣꓳ ꓜꓶꓻ ꓦꓬꓼ ꓠꓬꓲ ꓗꓪ ꓠꓬ ꓠꓴ ꓵ ꓟꓶˍ ꓠꓬ ꓠꓴ ꓐꓱ ꓶ ꓥꓳ꓾ ꓥꓪ ꓵ ꓟꓶˍ ꓟꓲ ꓥꓪ ꓐꓱ ꓶ ꓐꓳ ꓔ ꓟ ꓥ ꓡꓳ ꓐꓰ ꓚꓬꓹ ꓢꓲ ꓪꓴ-ꓢ ꓕꓳ ꓶ ꓠꓬ ꓬꓲ ꓔꓯ ꓡꓰ ꓟꓽ ꓐꓯ ꓔ ꓣꓳꓽ ꓙꓵꓽ ꓢꓴ ꓔꓯ ꓐꓯ ꓔ ꓥꓳ ꓐꓰ ꓬꓲ ꓜꓲ ꓧꓪꓸ ꓛꓲ ꓓꓳ ꓬꓰ ꓡꓯ꓿ ꓟ-ꓕꓲ ꓕꓳ ꓶ 5 ꓕꓱ 34 ꓝꓲꓸ ꓗꓪ ꓡꓳꓸ ꓠꓬꓹ ꓕꓯ ꓠꓴ ꓪꓽ ꓠꓬ ꓟꓲ ꓠꓯ ꓗꓪ ꓔꓬ ꓢꓴ ꓐꓱ ꓶ ꓞꓼ ꓐꓳˍ ꓡꓰ ꓐꓰ ꓬꓰ ꓥ ꓠꓬ ꓠꓬꓲ ꓟꓳꓻ ꓓꓴˍ ꓡꓰ ꓐꓰ ꓬꓰ ꓐꓰ ꓣꓳ ꓔꓯ ꓕꓱ ꓡꓱ ꓐꓯ ꓖꓶ ꓡ ꓕꓯ ꓦ ꓡꓱ ꓢꓴ ꓐꓴ ꓜꓽ ꓟꓴ ꓢꓲ ꓠꓲ ꓢꓳ ꓧꓪꓸ ꓛꓲ ꓠꓲ ꓠ ꓢꓳ ꓐꓱ ꓶ ꓙꓲˍ ꓟ ꓔꓯ ꓢꓳ ꓓꓴ ꓙꓳ ꓠꓹ ꓟ ꓐꓱ ꓬꓲ ꓠꓹ ꓟ ꓟꓲꓽ ꓐꓬꓱꓼ ꓘꓶꓽ ꓓꓽ ꓟ ꓠꓬ ꓣꓳ ꓕꓯꓽ ꓢꓲ ꓗꓪ ꓚꓰꓹ ꓓꓽ ꓟ ꓔꓯ ꓡꓳꓸ ꓢꓷꓸ ꓡꓰ ꓓꓻ ꓡꓳ꓿ ꓖꓳ ꓡꓱ ꓥ ꓟ ꓑꓶꓸ ꓓꓴ ꓕꓱ ꓗꓪ ꓣꓳ ꓜꓽ ꓟꓴ ꓠ ꓗꓹ ꓟ ꓠꓬ ꓫꓸ ꓕꓱˍ ꓟ ꓗꓪ ꓬꓲ ꓪꓴꓸ ꓕꓲ ꓘꓶꓽ ꓠꓬ ꓫꓸ ꓕꓱˍ ꓟ ꓗꓪ ꓥ ꓡꓳ꓿ ꓔꓱꓹ ꓥꓳꓽ ꓫꓸ ꓕꓱ ꓠꓹ ꓟ ꓠꓬ ꓪꓴ-ꓢ ꓠꓲꓹ ꓡꓶꓽ ꓥ ꓡꓳ꓿ ꓬꓰ-ꓢꓴ ꓟꓲ ꓠꓯ ꓓꓰ ꓗꓪ ꓔꓬ ꓕꓯ ꓟ-ꓕꓲ ꓕꓳ ꓶ 5 ꓕꓱ 37 ꓝꓲꓸ ꓠꓯꓸꓼ ꓗꓪ ꓠꓴ ꓠꓬ ꓥ ꓠꓬ ꓥ ꓡꓳ ꓐꓯ ꓟꓽ ꓥ ꓠꓬ ꓟꓽ ꓥ ꓐꓯ ꓖꓳ ꓟ ꓕꓯꓽ ꓢꓲ ꓟꓬꓽ ꓠꓬꓲ ꓐꓯ ꓕꓯ ꓠꓽ ꓥꓶˍ ꓟ ꓖꓳ ꓕꓲ ꓣꓳ ꓔꓯ ꓐꓰ ꓡꓻˍ ꓟ ꓥ ꓡꓳ ꓐꓰ ꓐꓳ ꓔ ꓡꓳ꓿ ꓥꓳ ꓥ ꓠꓬ ꓥ ꓡꓳ ꓟꓽ ꓥ ꓠꓬ ꓟꓽ ꓥ ꓐꓯ ꓠꓹ ꓟ ꓪꓴ-ꓢ ꓤ ꓠꓱ ꓐꓴ ꓠꓬ ꓔꓱꓹ ꓔꓱꓹ ꓬꓰ ꓠꓹ ꓟ ꓠꓲꓹ ꓟ ꓕꓲ ꓔꓱꓹˍ ꓡꓰ ꓣꓱꓽ ꓬꓰˍ ꓟ ꓐꓯ ꓘꓶꓽ ꓕꓲ ꓟ ꓥ ꓡꓳ꓿ ꓕꓱ ꓡꓱ ꓫꓵꓽ ꓠꓴ ꓔꓯ ꓕꓱ ꓡꓱ ꓠꓴ ꓔꓱꓹ ꓔꓱꓹꓼ ꓐꓰ ꓬꓰˍ ꓟ ꓔꓯ ꓢꓳ ꓡꓳꓸ ꓢꓷꓸ ꓡꓰ ꓕꓯ ꓢꓴ ꓥ ꓟꓲ ꓠꓴ ꓔꓯ ꓡꓳꓸ ꓟꓳˍ ꓟ ꓑꓶꓸ ꓓꓴ ꓧꓪꓸ ꓛꓲꓽ ꓡ ꓗꓷ ꓥ꓾ ꓔꓯ ꓢꓳ ꓓꓴ ꓙꓳ ꓡ ꓗꓷ ꓥ ꓐꓰ ꓐꓯˍ ꓟ ꓟꓸ ꓟꓲ ꓥ ꓡꓳ꓿ ꓮ ꓡꓲ ꓕꓲ ꓣꓳ ꓥ ꓟꓲ ꓫꓸ ꓕꓱˍ ꓟ ꓗꓪ ꓔꓱꓹ ꓥꓳꓽ ꓫꓸ ꓕꓱ ꓠꓹ ꓟ ꓕꓽ ꓟꓲ ꓡꓰ ꓝꓲ꓿ ꓮꓽ ꓠꓱ ꓗꓪ ꓟ ꓔꓱꓹ ꓥꓳꓽ ꓟꓽ ꓫꓸ ꓕꓱ ꓢꓴ ꓔꓯ ꓪꓴ-ꓢ ꓮꓸ ꓔꓲꓸˍ ꓟꓲ ꓟꓽ ꓗꓸ ꓛꓲ꓿ ཙꓲ ꓓꓴ ꓕꓳ ꓶ 5 ꓕꓱ ꓠꓯꓸꓼ ꓗꓪ ꓮ-ꓠ-ꓠꓲ-ꓬ ꓐꓰ ꓢ-ꓒꓲ-ꓡ ꓠꓬ ꓔꓱꓹ ꓥꓳꓽ ꓟꓽ ꓫꓸ ꓕꓱ ꓐꓰ ꓐꓯ ꓠꓲꓹ ꓫꓵˍ ꓡꓳ꓿ ꓮꓸ ꓫꓵ ꓪꓴꓸ ꓠꓬꓲ ꓧꓶꓸ ꓕꓯ ꓠꓬ ꓔꓱꓹˍ ꓟ ꓡꓰ ꓐꓰ ꓗꓹ ꓥ ꓟꓲ ꓬꓰ ꓓꓳ ꓡ ꓕꓯ ꓧꓶꓸ ꓕꓯ ꓙ ꓟꓳ ꓔ ꓟ ꓔꓱꓹ ꓗꓷ ꓟ ꓔꓯ ꓟꓽ ꓛꓳ ꓡ ꓟ ꓑꓶꓸ ꓓꓴ ꓒꓴ ꓬꓲ ꓒꓵꓽ ꓕꓲ ꓐꓱ ꓫ ꓚꓵ ꓔ ꓟ ꓑꓶꓸ ꓓꓴ ꓬꓲ ꓪꓽ ꓠꓬ ꓔꓱꓹˍ ꓟ ꓟꓽ ꓗꓷ ꓡꓰꓳ꓿ ꓗꓶꓸ ꓢꓴ ꓒꓬꓱꓼ ꓡꓺꓳ꓿ ꓟꓽ ꓔꓱꓹˍ ꓟ ꓒꓬꓱꓼ ꓡ ꓠꓬꓲ ꓒꓲ-ꓕꓱ ꓛꓲ ꓒꓯꓹ ꓟꓲꓽ ꓙꓬ ꓗꓪ ꓕꓲ ꓠꓬꓲ ꓟ ꓠꓯꓸꓼ ꓗꓪ ꓮ-ꓠ-ꓠꓲ-ꓬ ꓐꓰ ꓢ-ꓒꓲ-ꓡ ꓠꓬꓲꓽ ꓣꓳ ꓡꓱꓸꓼ ꓢꓯꓼ ꓟꓬ ꓖꓴ ꓡꓰˍ ꓟ ꓠꓬ ꓔꓱꓹ ꓘꓶꓽ ꓟꓽ ꓫꓸ ꓕꓱˍ ꓟ ꓑꓶꓸ ꓓꓴ ꓥ ꓡꓳ꓿ ꓗꓶꓸ ꓘꓶꓽ ꓫꓸ ꓕꓱˍ ꓟ ꓑꓶꓸ ꓓꓴ ꓥ ꓡꓳ꓿ ꓟꓸ ꓒ ꓒꓲ-ꓕꓱꓳ꓾ ꓥꓪ ꓠꓴꓽ ꓦ ꓟꓲ ꓟ ꓪꓴꓽ ꓪ ꓓꓴ ꓟ ꓠꓽ ꓠꓲ ꓬꓲ ꓒꓵꓽ ꓟ ꓕꓲ ꓐꓶꓽ ꓟ ꓠꓽ ꓠꓲ ꓦꓲ ꓘꓴꓽ ꓛꓬ ꓢ ꓟ ꓖꓳ ꓡꓱ ꓠꓬꓲ ꓕꓲ ꓗꓪ ꓠꓬꓲꓸ ꓟꓲ ꓕꓲ ꓐꓶꓽ ꓕꓲ ꓔꓯꓹ ꓡ ꓥ ꓐꓰ ꓐꓯ ꓚꓰꓼ ꓐꓯ ꓖꓶ ꓟꓽ ꓫꓵ ꓓꓳ ꓫꓵꓽ ꓥꓳ꓿ ꓖꓳ ꓡꓱ ꓥ ꓟꓲ ꓮꓽ ꓙꓵ ꓕꓱ ꓡꓯꓸ ꓡꓰ ꓥꓳ꓿ ꓮꓽ ꓙꓵ ꓥꓳ ꓦꓲ ꓘꓴꓽ ꓖꓴ ꓟꓽ ꓙꓳ ꓪ ꓒ ꓫꓬꓹ ꓥꓳ ꓐꓯ ꓐꓯ ꓗꓷ ꓟ ꓑꓶꓸ ꓓꓴ ꓔꓱꓹ ꓥꓳꓽ ꓟꓽ ꓫꓸ ꓕꓱ ꓪ ꓡꓰ ꓕꓯ ꓪꓴ-ꓢ ꓟꓽ ꓗꓹ ꓛꓲ ꓓꓴ ꓟ ꓒꓬꓱꓼ ꓡꓳ꓿ ꓠꓲꓹ ꓠꓴ ꓟ ꓪꓴ-ꓢ ꓤ ꓠꓱ ꓐꓴ ꓣꓳ ꓟꓲ ꓠꓯ ꓕꓱ ꓟ ꓗꓪ ꓢꓯꓸ ꓔꓯ ꓕꓯ ꓣꓳ ꓮꓸ ꓫꓵ ꓗꓪ ꓥ ꓟꓲ ꓪꓴ-ꓢ ꓟꓲꓽ ꓙꓬ ꓞꓳ ꓤ ꓟꓲꓽ ꓙꓬ ꓗꓪ ꓠꓬ ꓗꓶꓸ ꓥꓳꓽ ꓣꓱꓽ ꓟ ꓬꓯꓼ ꓔꓱꓹ ꓥꓪꓽ ꓡꓰ ꓣꓱꓽ ꓬꓰˍ ꓡꓳ꓿ ꓔꓱꓹˍ ꓟ ꓔꓯ ꓪꓴ-ꓢ ꓡꓰ ꓗꓹ ꓛꓲ ꓞꓳ ꓤ ꓡꓰ ꓗꓹ ꓛꓲ ꓥ꓿ ꓞꓳ ꓗꓶꓸ ꓔꓯ ꓠꓬ ꓞꓳ ꓤ ꓡꓰ ꓟꓽ ꓠꓲꓹ ꓒꓴ꓾ ꓪꓴ-ꓢ ꓡꓰ ꓟꓽ ꓠꓲꓹ ꓒꓴ꓿ ꓣꓳ ꓠꓬ ꓪꓴ-ꓢ ꓤ ꓠꓱ ꓐꓴ ꓠꓽ ꓮꓸ ꓫꓵ ꓗꓪ ꓥ ꓟꓲ ꓠꓲꓹ ꓔꓱꓹ ꓠꓲꓹ ꓓꓰ ꓢꓴ ꓣꓳ ꓬꓰ ꓡꓯ ꓐꓰ ꓪꓴꓸ ꓡꓯꓽ ꓘꓳˍ ꓟ ꓕꓲ ꓘꓶꓽ ꓕꓱ ꓟ ꓥ꓿ ꓦ ꓡꓱ ꓢꓴ ꓐꓴ ꓙ ꓟꓳ ꓠꓹ ꓟ ꓞꓳ ꓙꓳˍ ꓟ ꓗꓪ ꓙ ꓟꓳ ꓐꓰ ꓐꓯ ꓠꓲꓹ ꓫꓵˍ ꓡꓳ꓿ ꓖ-ꓡ-ꓕꓲ-ꓬ ꓕꓳ ꓶ 5 ꓕꓱ 23 ꓝꓲꓸ ꓠꓯꓸꓼ ꓗꓪ ꓢꓲꓽ ꓫꓬ ꓟ ꓦ ꓗꓪ ꓐꓰ ꓓꓱꓼ ꓓꓳ ꓡ ꓟ ꓠꓬ ꓚꓲꓸ ꓛꓬ ꓗꓳ ꓓꓱꓽ ꓔꓯ ꓙꓵꓽ ꓐ ꓡ ꓟ ꓥ ꓡꓳ꓿ ꓞꓳ ꓙꓳˍ ꓟ ꓗꓪ ꓙ ꓟꓳ ꓐꓯˍ ꓟ ꓠꓬ ꓚꓲꓸ ꓛꓬ ꓗꓳ ꓓꓱꓽ ꓔꓯ ꓬꓲ ꓜꓲ ꓐꓰ ꓙꓵꓽ ꓢꓲ ꓠꓬꓲ ꓥꓪ ꓕꓱ ꓡꓱ ꓞꓳ ꓙꓳ ꓕꓯ ꓢꓴ ꓥꓪ ꓔꓯ ꓕꓱ ꓡꓱ ꓐꓯ ꓡ ꓥꓳ꓾ ꓥꓪ ꓕꓱ ꓡꓱ ꓬꓰ ꓕꓯ ꓪꓴ-ꓢ ꓥꓪ ꓔꓯ ꓕꓱ ꓡꓱ ꓐꓯ ꓡ ꓥꓳ ꓐꓯˍ ꓟ ꓬꓲ ꓜꓲ ꓐꓰ ꓓꓵꓽ ꓙꓽ ꓢꓲ ꓠꓬꓲ ꓚꓲꓸ ꓛꓬ ꓗꓳ ꓓꓱꓽ ꓙꓲˍ ꓟ ꓗꓪ ꓜꓽˍ ꓟ ꓗꓪ ꓓꓳꓽˍ ꓟ ꓗꓪ ꓬꓰˍ ꓟ ꓗꓪ ꓫꓸ ꓕꓱˍ ꓟ ꓮꓽ ꓙꓵ ꓗꓪ ꓥ ꓟꓲ ꓙꓵꓽ ꓢꓲ ꓠꓬꓲ ꓞꓳ ꓤ ꓟꓲꓽ ꓙꓬ ꓪꓴ-ꓢ ꓟꓲꓽ ꓙꓬ ꓠꓲꓹ ꓒꓴ ꓓꓴ ꓠꓯꓸꓼ ꓗꓪ ꓞꓳ ꓙꓳ ꓪ ꓡꓰ ꓠꓹ ꓟ ꓕꓱ ꓟ ꓠꓬ ꓮꓽ ꓘꓶꓹ ꓣꓳ ꓚꓲˍ ꓟ ꓐꓯ ꓘꓶꓽ ꓕꓲ ꓟ ꓥ ꓪ꓿ ꓖꓳ ꓡꓱ ꓠꓬꓲ ꓞꓳ ꓙꓳˍ ꓟ ꓗꓪ ꓚꓲꓸ ꓛꓬ ꓗꓳ ꓓꓱꓽ ꓔꓯ ꓬꓲ ꓜꓲ ꓐꓰ ꓙꓵꓽ ꓢꓲ ꓪꓴ-ꓢ ꓟꓽ ꓠꓲꓹ ꓒꓴˍ ꓟ ꓟꓲꓽ ꓣꓳ ꓟꓽ ꓬꓰ ꓠꓹ ꓟ ꓮꓽ ꓘꓶꓹ ꓧꓪꓸ ꓛꓲ ꓠ ꓗꓹ ꓡꓳ꓿ ꓬꓲ ꓚꓰꓹ ꓪꓴꓸ ꓕꓳ ꓶ 39 ꓕꓱ 12 ꓝꓲꓸ ꓗꓪ ꓡꓳꓸ ꓠꓬ ꓕꓯ ꓮꓽ ꓠꓱ ꓗꓪ ꓟ ꓬ-ꓗꓴ ꓬꓲ ꓤ ꓬꓳ-ꓢꓷ ꓐꓯˍ ꓟ ꓕꓲ ꓟ ꓙꓳ ꓥ꓿ ꓖꓳ ꓟ ꓠꓬ ꓬꓲ ꓬꓲꓼ ꓬꓲ ꓠꓬꓲ ꓐꓴ ꓡꓰ ꓠꓲꓹ ꓜꓳ ꓢꓲ ꓠꓬꓲ ꓬꓲ-ꓙꓲ ꓟꓵꓽ ꓗꓪ ꓚꓳ ꓑꓸ ꓪꓴꓽ ꓙꓽ ꓗꓷ ꓪ꓿ ꓚꓳ ꓑꓸ ꓪꓴꓽ ꓙꓽ ꓗꓷ ꓥ ꓟꓲ ꓬꓲ ꓠꓬ ꓮꓽ ꓐꓽ ꓟꓽ ꓟꓳꓻˍ ꓥ ꓟꓲ ꓕꓲ ꓠꓱ ꓢꓴ ꓟꓽ ꓢꓷꓸ ꓥ ꓟꓲ ꓮꓸ ꓫꓵ ꓗꓪ ꓥ ꓟꓲ ꓠꓲꓹ ꓔꓱꓹ ꓠꓲꓹ ꓓꓰ ꓓꓰꓺˍ ꓡꓰ ꓕꓱ ꓡꓱ ꓬꓰˍ ꓟ ꓑꓶꓸ ꓓꓴ ꓚꓲ ꓛꓬ ꓖꓳ ꓓꓱ ꓔꓯ ꓙꓵꓽ ꓢꓲ ꓠꓬꓲ ꓟꓽ ꓙꓲˍ ꓟ ꓮꓸ ꓫꓵ ꓟꓽ ꓬꓰ ꓠꓹ ꓟ ꓕꓱ ꓡꓱ ꓙ ꓟꓳ ꓢꓲ ꓠꓬꓲ ꓮꓸ ꓫꓵ ꓗꓪ ꓥ ꓟꓲ ꓞꓳ ꓤ ꓡꓰ ꓗꓹ ꓛꓲ ꓪꓴ-ꓢ ꓡꓰ ꓗꓹ ꓛꓲˍ ꓟ ꓠꓯꓸꓼ ꓗꓪ ꓕꓱ ꓡꓱ ꓚꓲ ꓛꓬ ꓖꓳ ꓓꓱ ꓔꓯ ꓙꓵꓽ ꓫꓵ ꓞꓳ ꓙꓳˍ ꓟ ꓗꓪ ꓙꓵꓽ ꓫꓵ ꓕꓲ ꓣꓳ ꓥ ꓐꓷ꓿ ꓖꓳ ꓡꓱ ꓠꓬꓲ ꓒꓳ-ꓕꓲ-ꓩ ꓦꓲ ꓗꓪ ꓛꓲ ꓬꓰ ꓥ ꓟꓲ ꓒꓳ-ꓕꓲ-ꓩ ꓡꓰ ꓐꓯˍ ꓟ ꓮꓽ ꓙꓵ ꓔꓯ ꓬꓲ ꓜꓶ ꓐꓰ ꓒꓵꓽ ꓛꓳ ꓢꓲ ꓠꓬꓲ ꓟꓽ ꓗꓹ ꓛꓲˍ ꓟ ꓟꓲꓽ ꓮꓸ ꓫꓵ ꓥ ꓟꓲ ꓟꓽ ꓬꓰ ꓕꓯ ꓬꓲ ꓕꓲ ꓦꓲ ꓠꓯꓸꓼ ꓗꓪ ꓮꓽ ꓙꓵ ꓗꓪ ꓙꓵꓽ ꓢꓴ ꓒꓬꓱꓼ ꓡꓳ ꓐꓰ ꓢꓷꓸ ꓪ ꓓꓻˍ ꓡꓳ꓿ ꓖꓳ ꓡꓱ ꓥ ꓟꓲ ꓬꓲ ꓔꓯ ꓟꓸ ꓒꓬꓽˍ ꓟ ꓝꓴꓲ ꓙ ꓗꓴ ꓗꓪ ꓧꓳꓽ ꓪꓴꓸ ꓙꓰ ꓠꓹ ꓟ ꓕꓱ ꓡꓱ ꓜꓻ ꓠꓬꓲ ꓡ ꓟ ꓦꓬꓼ ꓠꓬꓲ ꓗꓪ ꓥ ꓟꓲ ꓬꓲ ꓖꓳ ꓓꓱ ꓗꓪ ꓪꓴ-ꓢ ꓟꓽ ꓠꓲꓹ ꓒꓴˍ ꓟ ꓟꓽ ꓢꓲꓽ ꓟꓽ ꓫꓬ ꓟ ꓦꓬꓼ ꓛꓳꓽ ꓧꓪ ꓟ ꓝꓴꓲ ꓟꓽ ꓬꓰ ꓠꓹ ꓟ ꓬꓲ ꓖꓳ ꓓꓱ ꓔꓯ ꓙꓵꓽ ꓢꓲ ꓠꓬꓲ ꓢꓴ ꓠꓲ ꓗꓶꓸ ꓧꓳꓽ ꓪꓴꓸ ꓖꓰ ꓡ ꓥ ꓟꓲ ꓬꓲ ꓠꓬ ꓛꓰꓹ ꓡꓰ ꓙꓰ ꓠꓹ ꓟ ꓝꓴꓲ ꓙ ꓖꓴ ꓗꓪ ꓐꓰ ꓔꓷꓹ ꓓꓳ ꓙꓰˍ ꓡꓳ ꓐꓰ ꓢꓷꓸ ꓪ ꓓꓻˍ ꓡꓳ꓿ ꓠꓬꓲꓸ ꓟꓲ ꓠꓴ ꓥ ꓟꓲ ꓥꓪ ꓥ ꓟꓲ ꓖꓳ ꓓꓱ ꓔꓯ ꓬꓲ ꓜꓶ ꓐꓰ ꓙꓵꓽ ꓢꓲ ꓣꓳ ꓖꓳ ꓓꓱ ꓗꓪ ꓜꓽ ꓓꓵ ꓡꓰˍ ꓟ ꓗꓪ ꓥ ꓟꓲ ꓣꓳ ꓖꓳ ꓓꓱ ꓗꓪ ꓐꓬ ꓡꓰ ꓓꓴ ꓟꓽ ꓜꓽ ꓓꓵ ꓡꓰ ꓠꓹ ꓟ ꓬꓲꓼ ꓡ ꓪꓴꓸ ꓡ ꓓꓳ ꓫꓵꓽ ꓟꓽ ꓓꓳ ꓠꓹ ꓟ ꓣꓳ ꓖꓳ ꓓꓱ ꓠꓬ 1 ꓘꓳ ꓡꓱ ꓕꓳ ꓕꓳ ꓶ 3 ꓕꓱ 16 17 ꓝꓲꓸ ꓗꓪ ꓐꓯˍ ꓟ ꓡꓰ ꓐꓰ ꓕꓲ ꓡꓰ ꓪꓴ-ꓢ ꓬꓲ ꓢꓲꓽ ꓫꓬ ꓟ ꓦ ꓔꓬ ꓟ ꓪꓴ-ꓢ ꓬꓲ ꓦꓲ ꓥ ꓡꓳ꓿ ꓣꓳ ꓖꓳ ꓓꓱ ꓗꓪ ꓟꓽ ꓫꓬ ꓟ ꓜꓽ ꓓꓵ ꓡꓰˍ ꓠꓬ ꓪꓴ-ꓢ ꓬꓲ ꓢꓲꓽ ꓫꓬ ꓟ ꓦ ꓔꓬ ꓟꓽ ꓐ ꓡ ꓐꓰ ꓣꓳ ꓢꓷꓸ ꓔ ꓔ ꓠ ꓗꓹ ꓡꓳ꓿ 1 ꓘꓳ ꓡꓱ ꓕꓳ ꓕꓳ ꓶ 6 ꓕꓱ 18 ꓝꓲꓸ ꓗꓪ ꓞꓳ ꓤ ꓡꓰ ꓬꓰˍ ꓟ ꓮꓸ ꓫꓵ ꓝꓴꓲ ꓥ ꓟꓲ ꓖꓳ ꓓꓱ ꓠꓱ ꓫꓵꓸ ꓟ ꓗꓪ ꓥ ꓡꓳ꓿ ꓖꓳ ꓡꓱ ꓥ ꓟꓲ ꓟꓽ ꓢꓲꓽ ꓟꓽ ꓫꓬ ꓟ ꓝꓴꓲ ꓬꓰ ꓢꓴ ꓠꓽ ꓚꓲ ꓛꓬ ꓖꓳ ꓓꓱ ꓔꓯ ꓛꓬ ꓟ ꓝꓴꓲ ꓬꓰˍ ꓟ ꓥ ꓡꓳ ꓐꓰ ꓐꓳ ꓔ ꓡꓳ꓿ ꓖꓳ ꓡꓱ ꓠꓬ ꓮ ꓡꓲ ꓟꓵꓽ ꓗꓪ ꓛꓲ ꓥ ꓟꓲ ꓜꓽ ꓖꓴ ꓜꓽ ꓡꓯꓸ ꓐꓴ ꓡꓽ ꓐꓶꓽ ꓟ ꓢ ꓟꓵꓽ ꓗꓪ ꓐꓶꓽ ꓟꓵꓽ ꓢꓲ ꓟꓵꓽ ꓗꓪ ꓛꓲ ꓥ ꓟꓲ ꓣꓳ ꓠꓬ ꓪꓴ-ꓢ ꓤ ꓠꓱ ꓥ ꓟ ꓪꓴ-ꓢ ꓤ ꓠꓱ ꓦꓰꓼ ꓖꓴ ꓗꓪ ꓞꓳ ꓙꓳˍ ꓟ ꓗꓪ ꓮꓸ ꓫꓵ ꓗꓪ ꓥ ꓟꓲ ꓠꓲꓹ ꓔꓱꓹ ꓠꓲꓹ ꓓꓰ ꓓꓰ ꓞꓳ ꓙꓳ ꓢꓲ ꓠꓬꓲ ꓚꓲ ꓛꓬ ꓖꓳ ꓓꓱ ꓔꓯ ꓟꓽ ꓐꓬ ꓡꓰ ꓠꓹ ꓟ ꓪꓴ-ꓢ ꓦꓲ ꓔꓯ ꓮꓽ ꓟ ꓡꓰ ꓪꓴ-ꓢ ꓦꓲ ꓔꓯ ꓐꓬ ꓡꓰ ꓝꓸ ꓠꓬ ꓪꓴ-ꓢ ꓡꓰ ꓬꓲ ꓔꓯ ꓟꓲ ꓐꓬ ꓡꓰ ꓝꓸ ꓥꓳ ꓐꓰ ꓐꓯˍ ꓟ ꓡꓰ ꓐꓰ ꓣꓳ ꓪꓴ-ꓢ ꓦꓲ ꓣꓳ ꓖꓳ ꓓꓱ ꓠꓬ ꓪꓴ-ꓢ ꓦ ꓔꓬ ꓟ ꓦꓲ ꓥ ꓠꓬꓲ ꓫꓸ ꓒꓵꓽ ꓒꓵꓽ ꓡꓰ ꓫꓸ ꓔ ꓡꓯ ꓐꓰ ꓠꓬꓲ ꓘꓶꓽ ꓕꓱ ꓟ ꓥ꓿ ꓦ ꓡꓱ ꓢꓴ ꓐꓴ ꓙ ꓟꓳ ꓠꓹ ꓟ ꓠꓵꓻ ꓠꓲꓹ ꓗꓪ ꓙ ꓟꓳ ꓠ ꓗꓹ ꓡꓳ ꓐꓰ ꓐꓳ ꓔ ꓡꓳ꓿ ꓒꓲ-ꓡꓲ-ꓒꓲ 2 ꓕꓱ 4 ꓝꓲꓸ ꓗꓪ ꓮ ꓠꓴ ꓪꓽ ꓟ ꓥ ꓟꓲ ꓚꓲ ꓛꓬ ꓐꓱ ꓶˍ ꓡꓰ ꓕꓽ ꓓꓵꓽ ꓙ ꓛꓳꓽ ꓒꓯꓹ ꓐꓱ ꓶˍ ꓟꓲ ꓓꓵꓽ ꓙ ꓙ ꓐꓰ ꓐꓳ ꓔ ꓡꓳ꓿ ꓣꓳ-ꓟ ꓕꓳ 13 ꓕꓱ 8 ꓝꓲꓸ ꓠꓯꓸꓼ ꓗꓪ ꓥ ꓟꓲ ꓠꓴ ꓪꓽ ꓮꓸ ꓫꓵ ꓶꓻ ꓡꓯꓼ ꓟꓲ ꓕꓽ ꓐꓵ ꓠꓵꓻ ꓠꓲꓹ ꓶꓻ ꓡꓯꓼ ꓡꓰ ꓟꓽ ꓥ ꓠꓬ ꓠꓱꓸ ꓐꓯꓼ ꓕꓽ ꓐꓵ ꓐꓰ ꓐꓳ ꓔ ꓡꓳ꓿ ꓠꓵꓻ ꓠꓲꓹ ꓐꓯˍ ꓟ ꓕꓱ ꓟ ꓠꓬ ꓟꓴꓽ ꓗꓪ ꓕꓯꓽ ꓢꓲ ꓗꓪ ꓛꓲ ꓥ ꓟꓲ ꓟꓸ ꓟꓲ ꓚˍ ꓟ ꓟꓲ ꓠꓽ ꓡꓰˍ ꓥꓳ꓾ ꓢꓷꓸ ꓠꓲꓹˍ ꓟꓲ ꓣꓱꓽ ꓟꓽ ꓬꓯꓼ ꓗꓷ ꓡꓰˍ ꓥꓳ꓾ ꓥꓳ ꓫꓵꓻ ꓥꓳ ꓙꓽ ꓟꓲ ꓠꓽ ꓡꓰˍ ꓥꓳ꓾ ꓟꓷꓽ ꓠꓷꓹ ꓝꓸ ꓟ ꓟꓲ ꓖꓳ ꓡꓰˍ ꓥꓳ꓿ ꓖꓳ ꓡꓱ ꓥ ꓟꓲ ꓕꓲ ꓘꓳꓹ ꓡꓱ ꓕꓳ ꓕꓳ ꓶ 13 ꓕꓱ 8 ꓝꓲꓸ ꓗꓪ ꓐꓯ ꓠꓬ ꓠꓵꓻ ꓠꓲꓹ ꓠꓽ ꓕꓲ ꓞꓲꓼ ꓕꓲ ꓑ ꓟꓽ ꓡꓳ ꓬꓰ ꓙꓳ꓿ ꓪꓴ-ꓢ ꓗꓴꓷꓼ ꓗꓪ ꓙꓱꓽ ꓠꓸ ꓟ ꓮ ꓕꓯ ꓥ ꓟꓲ ꓬꓲ ꓑꓶꓸ ꓟꓽ ꓞꓷꓹ ꓣꓱꓽ ꓠꓸ ꓟ ꓠꓬ ꓠꓵꓻ ꓠꓲꓹ ꓕꓱ ꓟ ꓡꓰ ꓥ ꓪ꓿ ꓠꓴ ꓐꓰ ꓥꓪ ꓠꓯꓸꓼ ꓗꓪ ꓪꓴ-ꓢ ꓬꓲ ꓠꓵꓻ ꓠꓲꓹ ꓕꓱ ꓟ ꓣꓳ ꓠꓯꓸꓼ ꓗꓪ ꓙꓳ ꓝꓲ꓿ ꓠꓵꓻ ꓠꓲꓹ ꓐꓯˍ ꓟ ꓠꓬ ꓪꓴ-ꓢ ꓠꓵꓻ ꓠꓲꓹ ꓠꓬ ꓖꓶ ꓩꓴ ꓗꓷˍ ꓟ ꓠꓵꓻ ꓠꓲꓹ ꓔꓯ ꓐꓯ ꓔꓬ ꓓꓴ ꓟ ꓥ ꓪ꓿ ꓪꓴꓸ ꓠꓬꓲ ꓚꓲ ꓛꓬ ꓔꓯ ꓡꓰ ꓛꓳ ꓒꓯꓹ ꓔꓯ ꓓꓵꓽ ꓙ ꓙˍ ꓟ ꓠꓬ ꓪꓴ-ꓢ ꓠꓵꓻ ꓠꓲꓹ ꓗꓪ ꓐꓰ ꓥ ꓡꓳ꓿ ꓣꓳ-ꓟ ꓕꓳ ꓶ 12 ꓕꓱ 20 ꓝꓲꓸ ꓗꓪ ꓡꓳꓸ ꓠꓬ ꓕꓯ ꓠꓴ ꓔꓯ ꓛꓴꓽ ꓙꓳ ꓞꓳ ꓦꓲ ꓟꓶˍ ꓕꓯ ꓬꓲ ꓔꓯ ꓖꓶ ꓜꓽ꓾ ꓬꓲ ꓢꓲˍ ꓕꓯ ꓬꓲ ꓔꓯ ꓖꓶ ꓓꓳ꓿ ꓖꓳ ꓡꓱ ꓬꓰ ꓠꓬ ꓠꓴ ꓠꓬ ꓬꓲ ꓪꓴꓸ ꓓꓵ ꓗꓪ ꓮꓸ ꓔꓳꓸ ꓘꓴ ꓟꓽ ꓜꓲ ꓒꓵꓽ ꓖꓶˍ ꓟ ꓡꓰ ꓐꓰ ꓗꓹ ꓡꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓠꓲꓹ ꓠꓵˍ ꓟ ꓬꓲꓼ ꓤ ꓠꓬꓲ ꓤ ꓐꓴ ꓞꓳ ꓤ ꓠꓵꓻ ꓠꓲꓹ ꓥꓳ ꓐꓯ ꓠꓬ ꓬꓲ ꓥꓪ ꓔꓯ ꓠꓲꓹ ꓠꓵˍ ꓠꓬ ꓥꓪ ꓬꓲ ꓔꓯ ꓠꓲꓹ ꓠꓵˍ ꓥꓳ꓿ ꓣꓳ ꓕꓱ ꓡꓱ ꓓꓵꓽ ꓙˍ ꓥꓳ꓿ ꓪꓴ-ꓢ ꓠꓵꓻ ꓠꓲꓹ ꓠꓽ ꓖꓳ ꓡꓱ ꓟꓽ ꓥ꓿ ꓛꓳꓽ ꓙꓳ ꓢꓴ ꓔꓯˍ ꓟꓲ ꓠꓲꓹ ꓠꓵ ꓠꓹ ꓟ ꓪꓴ-ꓢ ꓠꓲꓹ ꓡꓶꓽ ꓥ ꓪ ꓐꓰ ꓣꓳ-ꓟ 12 ꓕꓱ 20 ꓝꓲꓸ ꓗꓪ ꓐꓳ ꓖꓶ ꓡ ꓡꓳ꓿ ꓖꓳ ꓡꓱ ꓠꓬꓲ ꓣꓳ ꓠꓬ ꓪꓴ-ꓢ ꓤ ꓠꓱ ꓐꓴ ꓠꓬ ꓠꓵꓻ ꓠꓲꓹ ꓗꓪ ꓢꓴ ꓐꓱ ꓶ ꓔꓯ ꓢꓳ ꓓꓴ ꓧꓪꓸ ꓛꓲ ꓓꓴ ꓙꓳ ꓗꓪ ꓛꓲ ꓮꓲ ꓜꓲ ꓐꓰ ꓙ ꓟꓳ ꓢꓲ ꓠꓲ ꓪꓽ ꓜꓲ ꓠꓵꓻ ꓠꓲꓹ ꓠꓯꓸꓼ ꓗꓪ ꓪꓴꓽ ꓡ ꓟꓴ ꓡ ꓝꓲ ꓡꓯ ꓐꓰ ꓢ ꓘꓶꓽ ꓕꓱ ꓟ ꓥ꓿ ꓦ ꓡꓱ ꓢꓴ ꓐꓴ ꓙ ꓟꓳ ꓓꓴ ꓡꓲ ꓘꓶꓽ ꓕꓲ ꓘꓶꓽ ꓠꓬ ꓙꓵꓻ ꓠꓲꓹ ꓗꓪ ꓙꓵꓻ ꓠꓲꓹ ꓐꓯˍ ꓟ ꓠꓬ ꓥꓳ ꓐꓯˍ ꓟ ꓓꓵꓽ ꓙ ꓞꓷꓹˍ ꓟ ꓟꓸ ꓟꓲ ꓕꓲ ꓟ ꓥ ꓡꓳ꓿ ꓟꓽ ꓟꓳꓻˍ ꓥ ꓟꓲ ꓟꓳꓻˍ ꓟ ꓫꓱ ꓫꓱ ꓓꓵꓽ ꓙ ꓔꓬ ꓟ ꓙꓵꓻ ꓠꓲꓹ꓿ ꓪꓴ-ꓢ ꓔꓯ ꓣꓳ ꓟꓽ ꓟꓳꓻ꓾ ꓬꓰ-ꓢꓴ ꓔꓯ ꓣꓳ ꓟꓽ ꓟꓳꓻˍ ꓥ ꓟꓲ ꓥꓳ ꓐꓰ ꓪꓴ-ꓢ ꓕꓳ ꓶ ꓗꓪ ꓐꓯˍ ꓟ ꓠꓲꓹ ꓟ ꓠꓯꓸꓼ ꓗꓪ ꓐꓰ ꓘꓳ ꓣꓴ ꓔꓬ ꓟ ꓔꓯ ꓐꓯ ꓔꓬ ꓥ꓿ ꓦꓲ-ꓐꓬꓱ 11 ꓕꓱ 6 ꓝꓲꓸ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓮ ꓡꓲꓳ ꓐꓯ ꓠꓬ ꓪꓴ-ꓢ ꓔꓯ ꓠꓶꓽ ꓡ ꓢꓴ ꓠꓽ ꓙꓵꓻ ꓠꓲꓹ ꓙꓳ ꓠ ꓗꓹ ꓡꓳ ꓐꓰ ꓐꓳ ꓔ ꓡꓳ꓿ ꓬꓲꓼ ꓤ ꓠꓬꓲ ꓤ ꓐꓴ ꓙꓵꓻ ꓠꓲꓹ ꓐꓯˍ ꓟ ꓠꓬ ꓖꓳ ꓡ ꓖꓳ ꓕ ꓪꓽ ꓚꓲ ꓕꓯꓽ ꓢꓲ ꓗꓪ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓔꓯ ꓣꓳ ꓟꓽ ꓟꓳꓻ ꓔ꓿ ꓖꓳ ꓡꓱ ꓥ ꓟꓲ ꓬꓲ ꓔꓯ ꓟꓳꓻ ꓠꓬꓲ ꓢꓴ ꓶꓼ ꓥꓳ ꓫꓱꓸ ꓥꓳ ꓬꓳ-ꓦ ꓕꓳ ꓶ 1 ꓕꓱ 1 ꓝꓲˍ ꓐꓰ ꓥ ꓠꓬ 1 ꓬꓳ-ꓦ ꓕꓳ ꓶ 1 ꓕꓱ 1 ꓝꓲꓸ ꓗꓪ ꓬꓳ-ꓦ ꓡꓰ ꓐꓯ ꓔꓯ ꓮ ꓡꓲ ꓐꓯˍ꓾ ꓥꓪ ꓠꓴꓽ ꓟꓬ ꓢꓶꓽ ꓡꓰ ꓟꓳꓻ ꓗꓷ ꓟ ꓠꓸ ꓑꓳ ꓡꓰ ꓑ ꓙꓽ ꓗꓷ ꓟ ꓥꓪ ꓠꓴꓽ ꓡꓯꓼ ꓒꓯꓹ ꓡꓰ ꓫꓱꓹ ꓠꓬꓲ ꓗꓷ ꓟ ꓢꓯꓼ ꓟꓬ ꓐꓯ ꓘꓶ ꓔꓯ ꓐꓯˍ ꓟ ꓠꓴ ꓪꓽ ꓔꓯˍ ꓟꓲ ꓐꓯ ꓖꓶ ꓠꓲꓹ ꓫꓵˍ ꓡꓳ꓿ ꓥꓪ ꓠꓴꓽ ꓠꓬ ꓚꓵ ꓚꓵ ꓘꓳ ꓣꓴ ꓟꓶ ꓝꓲ ꓫꓱꓹ ꓠꓬꓲ ꓗꓷ ꓢꓲ ꓘꓳ ꓣꓴ ꓔꓳ ꓫꓵꓽ ꓥ ꓐꓯ ꓢꓲ ꓠꓲ ꓕꓳ ꓡꓯꓼ ꓫꓴ ꓟ 1 ꓬꓳ-ꓦ ꓕꓳ ꓶ 1 ꓕꓱ 1 ꓝꓲꓸ ꓗꓪ ꓕꓱ ꓡꓱ ꓐꓳ ꓓꓳ ꓡ ꓓꓴ ꓟ ꓥꓳ꓿ ꓖꓳ ꓡꓱ ꓠꓬꓲ ꓕꓱ ꓡꓱ ꓫꓵꓽ ꓐꓯ ꓘꓶ ꓪꓴ-ꓢ ꓐꓯ ꓘꓶ ꓠꓬ ꓬꓲ ꓖꓳꓽ ꓟꓽ ꓥ꓾ ꓚꓵ ꓚꓵ ꓥꓳ ꓐꓯˍ ꓟ ꓙꓲˍ ꓟ ꓙꓵꓻ ꓠꓲꓹ ꓕꓱ ꓡꓱ ꓫꓵꓽ ꓚꓳꓹˍ ꓥꓳ ꓐꓯ ꓠꓬ ꓪꓴ-ꓢ ꓠꓲꓹ ꓒꓴˍ ꓟ ꓤ ꓠꓱ ꓒꓬꓱꓼ ꓡ ꓓꓻˍ ꓡꓳ꓿ ꓬꓳ-ꓦ ꓕꓳ 3 ꓕꓱ 19 ꓝꓲ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓥ ꓙꓳ꓿ ꓬ-ꓗꓴ ꓕꓳ 2 ꓕꓱ 19 ꓝꓲ ꓗꓪ ꓐꓯ ꓠꓬ ꓙꓵꓻ ꓠꓲꓹ ꓠꓬ ꓟꓲꓽˍ ꓐꓰ ꓚ ꓞꓹ ꓠ ꓗꓹ ꓡꓳ꓿ ꓙꓵꓻ ꓥꓳ ꓐꓯ ꓠꓬ ꓬꓰ ꓓꓳ ꓡ ꓠ ꓗꓹ ꓡꓳ꓿ ꓠꓴ ꓙꓵꓻ ꓢꓲ ꓘꓳ ꓣꓴˍ ꓠꓬ ꓠꓴ ꓒꓵꓽ ꓛꓳ ꓠ ꓗꓹ ꓡꓳ ꓐꓰ ꓐꓯˍ ꓟ ꓬꓲ ꓟꓸ ꓟꓲꓽ ꓥ ꓡꓳ꓿ ꓖꓳ ꓡꓱ ꓥ ꓟ ꓑꓶꓸ ꓓꓴ ꓣꓳ ꓠꓬ ꓙꓵꓻ ꓠꓲꓹ ꓙꓳˍ ꓟ ꓗꓪ ꓥ ꓟꓲ ꓢꓳ ꓐꓱ ꓔꓯ ꓢꓳ ꓓꓴ ꓙꓵꓻ ꓠꓹ ꓟ ꓟꓽ ꓓꓴ ꓙ ꓟꓬ ꓟꓬ ꓙꓵꓻ ꓠꓲꓹ ꓙꓳ ꓙꓳˍ ꓡꓰ ꓣꓳ ꓢꓯꓸ ꓔꓬ ꓓꓴ ꓬꓰ ꓡꓯ꓿ ꓕꓱ ꓟ ꓠꓬ ꓣꓳ ꓙꓵꓻ ꓠꓲꓹ ꓗꓪ ꓬꓲ ꓜꓲꓼ ꓙ ꓟꓳ ꓢꓲ ꓠꓲ ꓙꓵꓻ ꓠꓲꓹ ꓢꓯꓼ ꓐꓽ ꓢꓴ ꓦ ꓢꓯꓼ ꓐꓽ ꓢꓴ ꓔꓯ ꓢꓯꓼ ꓔꓲ ꓠꓲꓹ ꓠꓹ ꓟ ꓣꓳ ꓔꓯ ꓡꓳꓸ ꓟꓳ ꓢꓲ ꓢꓳ ꓐꓱ ꓞꓼ ꓐꓳ ꓬꓰ ꓠꓹ ꓟ ꓔꓯ ꓢꓳ ꓓꓴ ꓬꓰ ꓠꓹ ꓟ ꓢꓯꓼ ꓕꓵꓼ ꓡꓯ ꓐꓰ ꓪꓴꓸ ꓡꓯꓽ ꓘꓳˍ ꓥ꓿ ꓥꓪꓽ ꓘꓶꓽ ꓕꓲ ꓘꓶꓽ ꓗꓪ ꓠꓬ ꓢꓲꓽ ꓫꓬ ꓟ ꓗꓪ꓾ ꓢꓲꓽ ꓫꓬ ꓟ ꓗꓪ ꓟ-ꓕꓲ-ꓕꓳ ꓶ 5 ꓕꓱ 8 ꓝꓲꓸ ꓗꓪ ꓠꓲꓹ ꓟ ꓢꓲꓽ ꓫꓬ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓪꓴ-ꓢ ꓔꓯ ꓟꓳꓻ ꓪ ꓥꓳ ꓙꓳ ꓥ ꓪ꓿ ꓬꓲꓼ ꓤ ꓠꓬꓲ ꓤ ꓐꓴ ꓠꓲꓹ ꓟ ꓢꓲꓽ ꓫꓬ ꓐꓯˍ ꓟ ꓕꓱ ꓟ ꓠꓬ ꓠꓲꓹ ꓟ ꓠꓯꓸꓼ ꓗꓪ ꓓꓵꓽ ꓙˍ ꓟ ꓮꓽ ꓙꓵ ꓗꓪ ꓥ ꓟꓲ ꓪꓴ-ꓢ ꓡꓰ ꓗꓹ ꓛꓲ ꓞꓳ ꓤ ꓡꓰ ꓗꓹ ꓛꓲ ꓮ ꓡꓲ ꓕꓲ ꓠꓯꓸꓼ ꓗꓪ ꓓꓵꓽ ꓙˍ ꓟ ꓕꓱ ꓟ ꓟꓳꓸ ꓓꓳ ꓡ ꓥ ꓟꓲ ꓟꓲ ꓓꓳ ꓡ ꓥ ꓟꓲ ꓗꓹ ꓛꓲ ꓘꓳ ꓣꓴ ꓠꓲꓹ ꓒꓴˍ ꓟ ꓠꓲꓹ ꓟ ꓡꓰ ꓙꓳ ꓡ ꓝꓲ꓾ ꓢꓲꓽ ꓢꓲꓽ ꓫꓬ ꓫꓬ ꓟ ꓠꓲꓹ ꓟ ꓙꓳ ꓡ ꓝꓲ꓾ ꓠꓲꓹ ꓔꓱꓹ ꓠꓲꓹ ꓓꓰˍ ꓟ ꓬꓲ ꓖꓳꓼ ꓬꓲ ꓧꓶꓸ ꓟꓽ ꓙꓳˍ ꓟ ꓕꓱ ꓡꓱ ꓫꓵꓽ ꓣꓳ ꓠꓯꓸꓼ ꓗꓪ ꓙꓳ ꓝꓲ꓿ ꓕꓱ ꓟ ꓠꓬ ꓦ ꓡꓱ ꓢꓴ ꓐꓴ ꓙ ꓟꓳ ꓠꓹ ꓟ ꓠꓲꓹ ꓟ ꓠꓯꓸꓼ ꓗꓪ ꓬꓲ ꓖꓶ ꓬꓲ ꓧꓶꓸ ꓗꓷ ꓔ ꓟ ꓘꓴꓽ ꓘꓴꓽ ꓠꓯ ꓠꓯ ꓫ ꓚꓵ ꓔ ꓟ ꓟꓽ ꓖꓽ ꓖꓶˍ ꓟ ꓗꓷ ꓔ ꓟ ꓠꓲꓹ ꓟ ꓦꓶˍ ꓟ ꓗꓷ ꓔ ꓟ ꓠꓲꓹ ꓢꓲꓽˍ ꓟ ꓗꓷ ꓔ ꓟ ꓠꓲꓹ ꓟ ꓐꓯ ꓠꓬ ꓢꓲꓽ ꓫꓬ ꓟ ꓠꓲꓹ ꓟ ꓟꓽ ꓙꓳ ꓟꓽ ꓥ꓿ ꓖꓳ ꓡꓱ ꓥ ꓟꓲ ꓮꓸ ꓫꓵ ꓗꓪ ꓥ ꓟꓲ ꓠꓲꓹ ꓟ ꓕꓲ ꓕꓱˍ ꓟ ꓗꓷ ꓔ ꓢꓲ ꓠꓵ ꓠꓲꓹ ꓗꓹ ꓛꓲ ꓠꓲꓹ ꓢꓲ ꓡꓲ ꓟ ꓠꓲꓹ ꓟ ꓪꓴ-ꓢ ꓔꓯ ꓡꓰ ꓙꓳ ꓒꓵꓽˍ ꓟ ꓠꓲꓹ ꓟ ꓪꓴ-ꓢ ꓠꓲꓹ ꓡꓶꓽ ꓔꓯ ꓡꓰ ꓓꓽ ꓪꓴꓸ ꓧꓪ ꓟ ꓠꓲꓹ ꓟ ꓠꓬ ꓢꓲꓽ ꓫꓬ ꓟ ꓠꓲꓹ ꓟ ꓥ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓕꓲ ꓑꓹ ꓗꓪ ꓣꓳ ꓙꓻ ꓡꓯꓽ ꓘꓳˍ ꓟ ꓠꓬ ꓦ ꓡꓱ ꓢꓴ ꓐꓴ ꓠꓽ ꓬꓰ-ꓢꓴ ꓡꓰ ꓐꓯ ꓠꓬ ꓟ-ꓕꓲ-ꓕꓳ 5 ꓕꓱ 13 14 ꓝꓲꓸ ꓗꓪ ꓐꓯ ꓠꓬ ꓠꓴ ꓪꓽ ꓠꓬ ꓟꓲ ꓠꓯ ꓡ ꓞꓳ ꓐꓱ ꓶ ꓞꓼ ꓐꓳ ꓬꓰ ꓟ ꓠꓬꓲ ꓟꓳꓻ ꓓꓴ ꓬꓰ ꓟ ꓐꓯˍ ꓟ ꓗꓪ ꓐꓰ ꓙꓻ ꓡꓯꓽ ꓘꓳ ꓗꓷ ꓕꓯ ꓞꓼ ꓐꓳ ꓬꓰ ꓠꓹ ꓟ ꓠꓬ ꓫꓸ ꓕꓱˍ ꓟ ꓗꓪ ꓞꓼ ꓐꓳ ꓒꓬꓱꓼ ꓡ ꓝꓲ꓾ ꓞꓳ ꓙꓳˍ ꓟ ꓗꓪ ꓒꓬꓱꓼ ꓡ ꓝꓲ꓾ ꓠꓵ ꓠꓲꓹ ꓗꓪ ꓒꓬꓱꓼ ꓡ ꓝꓲ꓾ ꓙꓵꓻ ꓠꓲꓹ ꓗꓪ ꓒꓬꓱꓼ ꓡ ꓝꓲ꓾ ꓢꓲꓽ ꓫꓬ ꓟ ꓗꓪ ꓒꓬꓱꓼ ꓡ ꓝꓲ꓿ ꓖꓳ ꓟ ꓐꓴ ꓠꓬꓲ ꓪꓴ-ꓢ ꓡꓰ ꓣꓳ ꓔꓯ ꓟꓲ ꓠꓯ ꓗꓪ ꓢꓯꓸ ꓔꓬ ꓝꓲˍ ꓟ ꓠꓬ ꓛꓳꓽ ꓒꓯꓹ ꓟꓽ ꓢꓷꓸ ꓢꓴ ꓔꓯ ꓢꓳ ꓡ ꓠꓹ ꓟ ꓣꓳ ꓟꓲꓸ ꓕꓯ ꓙꓰ ꓢꓲ ꓗꓸ ꓠꓯꓸ ꓢꓲ ꓗꓪ ꓖꓼ ꓡ ꓠꓹ ꓟ ꓪꓴ-ꓢ ꓠꓲꓹ ꓡꓶꓽ ꓥ ꓡꓳ ꓐꓰ ꓢꓯꓼ ꓖꓶ ꓙ ꓡꓯꓽ ꓘꓳˍ ꓟ ꓣꓳ ꓠꓬꓲꓸ ꓟꓲ ꓪꓴ-ꓢ ꓐꓯ ꓘꓶꓽ ꓗꓪ ꓐꓰ ꓕꓱ ꓗꓪ ꓛꓲ ꓐꓯ ꓢꓲ ꓠꓽ ꓓꓴ ꓥ ꓪ꓿ ꓧꓪꓸ ꓧꓪ꓿